ꓘꓶꓻ ꓫ ꓟꓳ ꓪ ꓟꓬꓱꓽ ꓕꓲ ꓕꓲ ꓑ ꓕꓱ ꓡꓱ ꓮ ꓪꓴꓽ ꓢꓲ ꓮꓽ ꓠꓬꓲ ꓕꓯ ꓕꓱ ꓡꓱ ꓙꓲ ꓡꓰ ꓧꓳꓽ ꓟ ꓪꓴ-ꓫꓸ ꓕꓱ ꓟ ꓬꓲ ꓙꓲ ꓖꓴ ꓡ ꓟ ꓪꓴꓸ ꓠꓬ ꓘꓶꓻ ꓫ ꓟꓳ ꓪ꓿ ꓓ ꓪꓴꓸ ꓠꓽ ꓠꓲ ꓬꓲ ꓪꓴꓸ ꓠꓽ ꓠꓲ ꓮ ꓪꓴꓽ ꓟꓬ ꓢꓲ ꓠꓬ ꓮꓽ ꓠꓬꓲ ꓟꓲ ꓟ ꓕꓲ ꓘꓶꓽ ꓕꓽ ꓐꓯ ꓟꓸ ꓗꓹ ꓡꓯ꓿ ꓮ ꓪꓴꓸ ꓠꓽ ꓒ ꓓꓸ ꓟꓵꓽ ꓗꓪ ꓐꓰ ꓛꓵꓽ ꓟꓳꓻ ꓔꓶꓸ ꓟꓲ ꓗꓪ ꓥꓳ꓿ ꓥꓪ ꓐꓽ ꓠꓯ ꓟꓲ ꓖꓶˍ ꓟ ꓠꓽ ꓪꓽ ꓛꓬꓽ ꓟꓬ꓿ ꓘꓶꓻ ꓫ ꓟꓳ ꓪ꓿ ꓖꓳ ꓐꓯ ꓮꓽ ꓠꓬꓲ ꓟꓲ ꓟ ꓖꓶ ꓕꓲ ꓘꓶꓽ ꓕꓽ ꓐꓯ ꓟꓸ ꓖꓶ ꓗꓷ ꓡꓯ꓿ ꓕꓱ ꓟ ꓠꓽ ꓥꓪ ꓘꓶꓻ ꓠꓲꓹ ꓠꓴˍ ꓟ ꓣꓳ ꓡꓲ ꓢꓴ ꓫꓵꓽ ꓗꓪ ꓚꓳꓸ ꓥ ꓟꓲ ꓞꓳ ꓫꓵꓽ ꓕꓱ ꓡꓱ ꓟꓲ ꓗꓳꓹ ꓓꓴ ꓓꓴ ꓥꓪ ꓟꓵ ꓕꓱ ꓡꓱ ꓶꓻ ꓡꓰ ꓬꓰ ꓠꓲ ꓚꓳ ꓚꓳꓸ ꓕꓽ ꓐꓯ ꓥ ꓟꓲ ꓥꓪ ꓟꓽ ꓟꓳꓻ ꓠꓬꓲ꓾ ꓟꓽ ꓟꓳꓻ ꓠꓬꓲˍ ꓟ ꓑꓶꓸ ꓓꓴ ꓠꓬꓲ ꓥꓪ ꓣꓳ ꓮꓽ ꓘꓶꓸ ꓠꓲꓹ ꓠꓴ ꓢꓲ ꓣꓳ ꓤ ꓦ ꓟ ꓜꓽ ꓮ ꓟꓲ ꓟ ꓥ꓿ ꓘꓶꓸ ꓜꓳꓽ ꓡꓰ ꓪ꓿ ꓮ ꓪꓴꓽ ꓐꓴ ꓠꓬꓲꓽ ꓫꓵꓸ ꓕꓱ ꓡꓰ ꓜꓲꓽ ꓡꓰ ꓧꓳꓽ ꓟ ꓪꓴꓸ ꓠꓬꓲ ꓥ ꓘꓶꓻ ꓫ ꓟꓳ ꓪ꓿ ꓖꓳ ꓡꓱ ꓥ ꓟ ꓮ ꓪꓴꓽ ꓐꓴ ꓠꓬꓲꓽ ꓫꓵꓸ ꓔꓯ ꓪꓴ-ꓢ ꓠꓲ ꓖꓶ ꓡ ꓟ ꓥꓳ ꓡꓰ ꓤ ꓠꓱ ꓮ ꓐꓲ ꓮ ꓟꓲ ꓮ ꓠꓬꓲ ꓣꓳ ꓛꓲ ꓠꓬꓲˍ ꓟ ꓔꓯ ꓥ ꓟꓲ ꓮ ꓔꓯ ꓐꓯ ꓟꓸ ꓖꓶ ꓗꓹ ꓡꓯ꓿ ꓥ ꓫꓵꓸ ꓔꓯ ꓠꓽ ꓮꓽ ꓠꓹ ꓔꓲ ꓣꓳ ꓮꓽ ꓠꓹ ꓟ ꓡꓰ ꓕꓳ ꓶ ꓡꓲ ꓔ ꓛꓲ ꓞꓲ ꓠꓲꓹ ꓦꓲ ꓔ ꓓꓶꓽ ꓔꓲ ꓢꓳ ꓠ ꓔꓳ ꓫꓵꓽ ꓟꓲ ꓠꓯ ꓫꓵꓽ ꓗꓹ ꓔꓯ ꓟꓽ ꓙꓵꓽ ꓑꓶꓸ ꓓꓴ ꓠꓬ ꓔꓯ ꓢꓳ ꓦ ꓠꓬꓹ ꓢꓲꓽ ꓥ꓿ ꓮꓽ ꓓꓶ ꓮꓽ ꓘꓰꓹ ꓪꓽ ꓢ ꓫꓵꓸ ꓡꓰ ꓥꓳ꓿ ꓥꓳ ꓥ ꓘꓶꓸ ꓜꓳꓽ ꓡꓰ ꓪ꓿ ꓮ ꓟꓶ ꓕꓲ ꓘꓶꓽ ꓢꓷꓸ ꓟꓴ ꓢꓯꓸ ꓓꓴ ꓟ ꓠꓽ ꓠꓲ ꓥꓳ ꓡꓰ ꓮꓽ ꓠꓬꓲ ꓢꓷꓸ ꓮꓽ ꓠꓬꓲ ꓐꓴ ꓕꓲ ꓦꓲ ꓠꓬ ꓟ ꓥ ꓮꓽ ꓠꓬꓲ ꓒ ꓢꓷꓸ ꓟ ꓐꓴ ꓖꓶ ꓳ ꓡꓰ ꓔꓯ ꓥ ꓪꓴ-ꓢ ꓠꓲ ꓖꓴ ꓡ ꓓꓴ ꓟ ꓥꓳ ꓡꓰ ꓐꓽ ꓛꓴꓽ ꓐꓯ ꓓꓴ ꓥ ꓟ ꓥ ꓳ ꓡꓰ ꓙꓳ ꓫꓵꓽ ꓥ ꓟ ꓥ ꓪꓴꓸ ꓟ ꓕꓲ ꓘꓶꓽ ꓕꓽ ꓢꓷꓸ ꓟꓴ ꓢꓯꓸ ꓥ꓿ ꓧꓶꓸ ꓙꓰ ꓠꓬ ꓮ ꓡꓯ ꓥꓪ ꓪꓵꓹ ꓒ ꓠꓽ ꓟꓽ ꓣꓳ ꓫꓵꓽ ꓥ꓿ ꓬꓲ ꓑ ꓟꓲ ꓟꓽ ꓣꓳ꓿ ꓮ ꓟꓶ ꓬꓲ ꓪꓽ ꓪꓴ-ꓢ ꓡꓰ ꓔꓶ ꓔ ꓟ ꓡꓯꓼ ꓟꓲꓽ ꓔꓲ ꓟ ꓠꓬ ꓪꓴ-ꓢ ꓔꓯ ꓬꓲ ꓔꓶ ꓬꓲ ꓟꓶ ꓥ ꓚꓽ ꓠ ꓠꓹ ꓡꓲ ꓢꓴ ꓫꓵꓽ ꓐꓰ ꓗꓷ ꓡꓰ ꓒꓬꓱꓼ ꓡ ꓠꓹ ꓟ ꓐꓱ ꓔꓶ ꓔ ꓟ ꓮ ꓪꓵ ꓕꓲ ꓚ ꓗꓪ ꓐꓰ ꓮ ꓡꓯ ꓮ ꓑ ꓕꓲ ꓚ ꓗꓪ ꓚꓳꓹ ꓡꓰ ꓔꓶ ꓫꓵꓽ ꓥ꓿ ꓞꓲ ꓤ ꓡꓯꓹ ꓤ ꓗꓪ ꓚꓳꓹ ꓠꓽ ꓣꓳ ꓫꓵꓽ ꓟ ꓥ꓿ ꓥ ꓐꓴ ꓕꓱ ꓟ ꓠꓽ ꓐꓯ ꓠꓽ ꓪꓴ-ꓢ ꓠꓲ ꓖꓴ ꓡꓳꓸ ꓛꓲ ꓡꓯꓼ ꓫꓴ ꓔꓯ ꓟ ꓐꓷ꓿ ꓝꓮꓲ ꓮ ꓟꓶ ꓔꓯ ꓟ ꓢꓷꓸ ꓟꓴ ꓢꓯꓸ ꓓꓴ ꓟ ꓠꓽ ꓠꓲ ꓟ ꓥ ꓪꓴ-ꓢ ꓠꓲ ꓔꓯ ꓠ ꓠꓬꓲ ꓟꓴ ꓢꓯꓸ ꓓꓴ ꓟ ꓠꓲ ꓮ ꓪꓴꓽ ꓐꓴ ꓮꓽ ꓠꓬꓲ ꓐꓴ ꓠꓬ ꓠꓲ ꓣꓳ ꓚ ꓡ ꓘꓹ ꓗꓪ ꓠꓬꓹ ꓕꓽ ꓟ ꓥ ꓮ ꓡꓲ ꓢꓷꓸ ꓟꓲ ꓬꓲꓻ ꓙꓽ ꓟ ꓔꓯ ꓥꓪ ꓟꓲ ꓥ ꓡꓰ ꓮ ꓔꓯ ꓐꓯ ꓟꓸ ꓖꓶ ꓗꓹ ꓡꓯ ꓥ꓿ ꓑꓴ ꓫꓵ ꓟꓲ ꓬꓰ ꓥ ꓟ ꓥ ꓢꓷꓸ ꓓꓽ ꓙꓬ ꓟꓲ ꓬꓰ ꓥ ꓟ ꓥ ꓪꓴꓸ ꓟ ꓔꓯ ꓠꓬꓲ ꓘꓶꓽ ꓐꓯ ꓟꓸ ꓖꓶ ꓗꓹ ꓡꓯ꓿ ꓔꓯ ꓗꓪ ꓗꓳ ꓟꓵ ꓠꓽ ꓠꓬꓲ ꓠꓬꓲ ꓗꓪ ꓜꓽ ꓡ ꓠꓬꓲ ꓠꓬꓲ ꓪꓽ ꓑꓵ ꓔ ꓟ ꓡꓯ ꓡꓯ ꓟꓴ ꓔ ꓠꓬꓲ ꓠꓬꓲ ꓔꓯ ꓡꓰ ꓪꓽ ꓚꓴ ꓑꓳ ꓙꓳ ꓟ ꓗꓪ ꓗ ꓔꓯ ꓗꓪ ꓪꓽ ꓞꓰꓹ ꓓꓽ ꓟ ꓗꓪ ꓠꓬꓲ ꓢꓲ ꓖꓳ ꓖꓳ ꓔꓯ ꓡꓰ ꓕꓯ ꓦ ꓟꓲ ꓪꓴꓸ ꓡꓰ ꓕꓯ ꓔꓲ ꓛꓬ ꓟ ꓔꓲ ꓛꓬ ꓟ ꓔꓲ ꓟꓵ ꓬꓲ ꓠꓬꓲ ꓥ꓿ ꓮ ꓕꓽ ꓔꓯ ꓮ ꓕꓽ ꓠꓲ ꓢꓲ ꓜꓲ ꓘꓶꓽ ꓔꓯ ꓡꓰ ꓟꓳꓼ ꓤ ꓔꓯ ꓡꓰ ꓟꓳꓼ ꓟꓳꓼ ꓤ ꓠꓬ ꓔꓯ ꓡꓰ ꓟꓳꓼ ꓥ ꓟꓽ ꓧꓳꓹ ꓟꓽ ꓘꓶꓽ ꓪꓴꓸ ꓒꓴ ꓒꓴ ꓡ ꓗꓪ ꓛꓲ ꓥꓪ ꓠꓴꓽ ꓟꓲ ꓠꓯ ꓢꓲ ꓠꓲꓹ ꓟꓽ ꓙꓳ ꓫꓵꓽ ꓥ ꓟ ꓑꓶꓸ ꓓꓴ ꓠꓬꓲ ꓟꓲ ꓠꓯ ꓗꓪ ꓔꓯ ꓛꓲ ꓤ ꓛꓲ ꓓꓴ ꓔꓯ ꓡꓰ ꓢꓲ ꓠꓬ ꓞꓳ ꓙꓳ ꓔꓬ ꓟ ꓞꓳ ꓫꓵꓽ ꓥ ꓪ꓿ ꓥꓳ ꓮꓽ ꓘꓶꓻ ꓫ ꓟꓳ ꓪ꓿ ꓮ ꓟꓶ ꓬꓲ ꓟꓶ ꓕꓲ ꓘꓶꓽ ꓟ ꓠꓽ ꓠꓲ ꓥꓳ ꓡꓰ ꓮ ꓪꓴ-ꓢ ꓠꓬꓲ ꓕꓲ ꓟꓳ ꓡꓰ ꓕꓲ ꓟꓳ ꓗꓪ ꓔꓬ ꓟ ꓡꓲ ꓢꓴ ꓬꓲꓼ ꓤ ꓠꓬꓲ ꓤ ꓐꓴ ꓟꓶ ꓣꓳ ꓟꓳ ꓗꓪ ꓮ ꓡꓲ ꓛꓲ ꓗꓹ ꓛꓲ ꓟ ꓔꓯ ꓣꓳ ꓚ ꓗꓹ ꓗꓽ ꓡ ꓠꓹ ꓟ ꓐꓱ ꓮ ꓡꓲ ꓐꓰ ꓫꓸ ꓕꓱ ꓠꓲꓹ ꓫꓸ ꓫꓸ ꓪ ꓕꓱ ꓠꓲꓹ ꓫꓸ ꓟ ꓔꓯ ꓥꓳ ꓡꓰ ꓕꓲ ꓘꓶꓽ ꓤ ꓐꓯ ꓟꓸ ꓖꓶ ꓗꓹ ꓡꓯ ꓥ꓿ ꓮ ꓪꓴ ꓗꓪ ꓚꓱꓹ ꓕꓱ ꓗꓹ ꓥꓳ꓿ ꓳ ꓟ ꓠꓽ ꓟꓲ ꓟꓲ ꓔꓲ ꓡꓰ ꓥꓳ ꓪ꓿ ꓟꓲ ꓟꓲ ꓔꓯ ꓗꓪ ꓥꓪ ꓟꓲ ꓟ ꓔꓲ ꓟ ꓟ ꓠꓬ ꓔꓯ ꓗꓪ ꓣꓳ ꓣꓳ ꓤ ꓣꓳ ꓑꓮꓲ ꓔꓲ ꓟ ꓟ ꓗꓪ ꓔꓲ ꓡꓰ ꓥꓪ ꓠꓴꓽ ꓠꓬꓲ ꓫꓵꓸ ꓢꓴ ꓔꓲ ꓔꓲ ꓔ ꓡ ꓟ ꓠꓽ ꓔꓲ ꓒ ꓔꓯ ꓟꓵ ꓜꓲ ꓟꓵ ꓢꓲ ꓟꓽ ꓟꓽ ꓐꓴ ꓔꓯ ꓥ ꓟꓲ ꓜꓲ ꓟꓵ ꓢꓲ ꓟꓽ ꓒ ꓐꓴ ꓔꓯ ꓥ ꓟꓲ ꓔꓲ ꓡꓰ ꓜꓲ ꓟꓵ ꓢꓲ ꓢꓲ ꓠꓬꓲ ꓤ ꓠꓴ ꓤ ꓟꓴ ꓥ ꓟꓲ ꓗꓪ ꓗꓪ ꓦꓲ ꓘꓳ ꓗꓪ ꓠꓬꓲ ꓔ ꓠꓬ ꓪꓴꓸ ꓡꓰ ꓥ ꓑꓶꓸ ꓓꓴ ꓠꓬ ꓘꓶꓻ ꓔꓯ ꓡꓰ ꓠꓴ ꓪꓽ ꓔꓯ ꓓꓴꓽ ꓙꓽ ꓢꓲ ꓜꓲ ꓡ ꓟ ꓥꓳ꓿ ꓮ ꓟꓶ ꓠꓴ ꓪꓽ ꓜꓲ ꓡ ꓟ ꓡꓰ ꓐꓰ ꓟꓽ ꓞꓲ꓿ ꓮ ꓟꓶ ꓣꓳ ꓪꓴ-ꓢ ꓠꓲ ꓬꓲ ꓚꓱꓹ ꓧꓳꓽ ꓖꓪ ꓕꓯ ꓠꓽ ꓠꓯ ꓠꓬꓲ ꓕꓱ ꓪꓽ ꓚꓲ ꓗꓪ ꓕꓱ ꓡꓰ ꓓꓯꓽ ꓢꓲ ꓠꓬꓲ ꓣꓳ ꓦꓲ ꓘꓴꓽ ꓗꓪ ꓐꓰ ꓕꓱ ꓡꓰ ꓓꓯꓽ ꓢꓲ ꓠꓬꓲ ꓠꓬꓲ ꓔ ꓡꓯ ꓗꓹ ꓗꓽ ꓡꓯ꓿ ꓥꓪ ꓠꓴꓽ ꓠꓬ ꓜꓽ ꓓꓴ ꓓꓳ ꓓꓴ ꓟꓲ ꓟꓶ ꓥ꓿ ꓥꓪ ꓠꓴꓽ ꓮꓸ ꓫꓵ ꓜꓽ ꓟ ꓠꓽ ꓮꓸ ꓫꓵ ꓖꓴ ꓡ ꓥꓳ꓿ ꓖꓳ ꓢꓲ ꓠꓬꓲ ꓥꓪ ꓠꓴꓽ ꓫꓸ ꓔ ꓟ ꓡꓰ ꓐꓰ ꓠꓽ ꓠꓴ ꓪꓽ ꓖ ꓥꓪ ꓠꓴꓽ ꓔꓯ ꓟꓬ ꓔꓯ ꓔꓯ ꓛꓳꓽ ꓙ ꓡꓯ ꓐꓰ ꓐꓯ ꓥꓳ꓿ ꓥ ꓪ ꓥ꓿ ꓮ ꓪꓴ-ꓢ ꓠꓬꓲ ꓠꓲ ꓕꓲ ꓡꓰ ꓐꓯ ꓟꓸ ꓖꓶ ꓡ ꓟ ꓠꓬ ꓘꓶꓻ ꓫ ꓟꓳ ꓪ ꓟꓲ ꓕꓯ ꓢꓲ ꓥ ꓠꓴ ꓥ ꓟꓲ ꓥꓳ ꓡꓰ ꓐ ꓡ ꓟꓬ ꓛꓲ ꓢꓯꓼ ꓕꓴ ꓢꓲ ꓠꓬꓲ ꓮ ꓠꓬꓲ ꓐꓴ ꓮ ꓐꓴ ꓐꓴ ꓔꓯ ꓟꓽ ꓥ ꓛꓳꓽ ꓓꓴ ꓥꓳ ꓐꓰ ꓥ ꓠꓴ ꓐꓯ ꓟꓴ ꓢꓯꓸ ꓥ꓿ ꓘꓶꓻ ꓫ ꓟꓳ ꓪ ꓔꓲ ꓫ ꓪ ꓕꓲ ꓖꓶ ꓡ ꓟ ꓪꓴꓸ ꓠꓬꓲ꓿ ꓘꓶꓻ ꓫ ꓟꓳ ꓪ ꓥꓪ ꓠꓴꓽ ꓠꓬꓲ ꓫꓵꓸ ꓢꓴ ꓔꓯ ꓕꓲ ꓡꓲ ꓐꓰ ꓕꓲ ꓡꓲ ꓠꓬꓹ ꓢꓲ ꓠꓬꓲ ꓔꓯ ꓗꓪ ꓠꓴ ꓪꓽ ꓠꓴ ꓪꓽ ꓠꓲ ꓕꓲ ꓡꓲ ꓟꓽ ꓥ ꓪꓴꓸ ꓡꓰ ꓟꓲꓽ ꓪꓴꓸ ꓡꓰ ꓬꓲꓻ ꓙ ꓡ ꓓꓴ ꓟ ꓗꓪ ꓮꓽ ꓘꓶꓸ ꓜꓳꓽ ꓥꓳ꓿ ꓥꓪ ꓠꓴꓽ ꓤ ꓥꓪ ꓠꓴꓽ ꓞꓳ ꓟꓳꓽ ꓠꓬꓲꓽ ꓫꓵꓸ ꓔꓯ ꓛꓵꓽ ꓔꓴˍ ꓟ ꓡꓰ ꓐꓰ ꓟꓽ ꓥ꓿ ꓤ ꓠꓱ ꓤ ꓐꓴ ꓔꓯ ꓠꓬ ꓜꓶꓻ ꓪꓴꓽ ꓡ ꓓꓴ ꓜꓶꓻ ꓢꓷꓸ ꓡ ꓓꓴ ꓢꓷꓸ ꓠꓲꓹ ꓢꓷꓸ ꓡ ꓓꓴ ꓠꓴ ꓪꓽ ꓠꓲꓹ ꓔꓲ ꓛꓵꓽ ꓔꓴ ꓙ ꓡ ꓑꓶꓸ ꓓꓴ ꓥ ꓫꓵˍ ꓟꓲ ꓮꓽ ꓘꓶꓸ ꓗꓹ ꓛꓲ ꓥ꓿ ꓥ ꓪ ꓫꓸ ꓟꓴ ꓪ꓿